ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓳ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲꓸ ꓠꓬꓲ ꓠꓽ ꓕꓲ ꓠꓬꓲ ꓗꓪ ꓣꓳ ꓐꓳ ꓑꓸ ꓙꓽ ꓪ ꓟ ꓠꓬ ꓢꓲꓽ ꓫꓬ ꓕꓳ ꓶ ꓵˍ ꓟ ꓘꓴ ꓜꓲ ꓞꓳ ꓚ ꓟꓲ ꓢꓲꓽ ꓫꓬ ꓕꓳ ꓶ ꓗꓪ ꓟ ꓟꓷꓽ ꓠꓷꓹ ꓝꓸ ꓢꓴ ꓐꓴ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓙꓽ ꓪꓴꓸ ꓕꓲ ꓗꓪ ꓠꓬ ꓢꓲꓽ ꓫꓬ ꓕꓳ ꓶ ꓝꓲ ꓔꓯ ꓝꓮꓲ ꓢꓲ ꓔꓽ ꓠꓽ ꓣꓳ ꓡꓰ ꓵ ꓟ ꓖꓶ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꓕꓳ ꓶ ꓝꓲ ꓠꓬꓲ ꓬꓳ-ꓦ ꓕꓳ ꓶ 1 ꓕꓱ 43 ꓝꓲ ꓗꓪ ꓐꓰ 51 ꓝꓲ ꓗꓪ ꓛꓲ ꓥ ꓡꓳ꓿ ꓗꓸ ꓠꓯꓸ ꓕꓲ ꓠꓬꓲ ꓬꓰ-ꓢꓴ ꓠꓬ ꓖ-ꓡꓲ-ꓡꓲ ꓗꓪ ꓙꓰ ꓠꓹ ꓟ ꓚꓳ ꓣꓴ ꓓꓶꓽ ꓗꓷ ꓢꓲ ꓒꓲ-ꓡꓲ ꓔꓯ ꓟꓳꓻ ꓗꓷ ꓠꓬ ꓥꓪ ꓔꓯ ꓛꓳ ꓡꓰ ꓐꓰ ꓖꓶˍ ꓡꓳ꓿ ꓒꓲ-ꓡꓲ ꓠꓽ ꓐꓶ-ꓢꓲ-ꓓ ꓢꓴ ꓥ ꓢꓲ ꓦꓲ-ꓓꓲ-ꓣꓴˍ ꓐꓰ ꓒꓲ-ꓕꓱ ꓐꓰ ꓕꓲ ꓡꓳ ꓒꓱ ꓢꓴ ꓥ ꓡꓳ꓿ ꓒꓲ-ꓡꓲ ꓠꓽ ꓠ-ꓕ-ꓠꓲ ꓔꓯ ꓧꓪ ꓟꓶ ꓢꓲ ꓟꓳ-ꓫꓲ ꓡꓰ ꓙꓵꓽ ꓗ ꓕꓳ ꓶ ꓗꓪ ꓐꓳ ꓔ ꓟ ꓐꓰ ꓟꓷꓽ ꓠꓷꓹ ꓝꓸ ꓢꓴ ꓕꓳ ꓶ ꓗꓪ ꓐꓳ ꓔ ꓟ ꓬꓳ-ꓢꓷ ꓬꓲ-ꓮ ꓐꓰ ꓠ-ꓢ-ꓡꓱ ꓢꓴ ꓬꓰ-ꓢꓴ ꓔꓯ ꓥꓪ ꓠꓴꓽ ꓧꓪ ꓟꓶ ꓡꓰꓳ ꓐꓯˍ ꓡꓳ꓿ ꓠ-ꓕ-ꓠꓲ ꓡꓰ ꓬꓲ ꓔꓯ ꓠ-ꓢ-ꓡꓱ ꓗꓪ ꓐꓰ ꓙꓲˍ ꓟ ꓮꓸ ꓫꓵ ꓓꓳ ꓡ ꓐ ꓡ ꓢꓰꓽ ꓐꓯˍ ꓡꓳ꓿ ꓖꓳ ꓕꓯ ꓒꓲ-ꓡꓲ ꓡꓰ ꓬꓲ ꓔꓯ ꓡꓯ ꓡꓳꓸ ꓠꓬꓲ ꓡꓯ ꓐꓰ ꓖꓶˍ ꓡꓳ꓿ ꓠ-ꓕ-ꓠꓲ ꓡ ꓟ ꓔꓯ ꓬꓰ-ꓢꓴ ꓟꓳꓻ ꓗꓷ ꓠꓬ ꓬꓲ ꓔꓯ ꓘꓴꓻ ꓢꓲ ꓠꓬꓲ ꓠꓹ ꓖꓳ ꓠꓲꓹ ꓟꓽ ꓙꓳ ꓟ ꓬꓲ-ꓢꓷ-ꓡꓰ ꓡ ꓞꓳ ꓚꓵ ꓕꓲ ꓣꓳ ꓐꓯˍ ꓡꓳ꓿ ꓠ-ꓕ-ꓠꓲ ꓡꓰ ꓬꓲ ꓔꓯ ꓠꓴ ꓮ ꓡꓲ ꓐꓰ ꓥꓪ ꓔꓯ ꓢꓷꓸˍ ꓡ ꓐꓰ ꓠꓽ ꓠꓬꓲˍ ꓕꓯ ꓬꓰ-ꓢꓴ ꓡꓰ ꓬꓲ ꓔꓯ ꓒꓳꓹ ꓖꓶ ꓢꓲ ꓒꓲ-ꓡꓲ ꓠꓴ ꓔꓯ ꓟꓽ ꓘꓴ ꓢꓰꓽ ꓕꓯ ꓠꓴ ꓠꓬ ꓘꓶꓽ ꓢꓶꓽ ꓜꓲ ꓠꓲꓸ ꓗꓪ ꓔꓬ ꓕꓯ ꓡꓰ ꓠꓴ ꓔꓯ ꓥꓪ ꓟꓳꓻ ꓗꓷꓳ ꓐꓰ ꓖꓶˍ ꓡꓳ꓿ ꓠ-ꓕ-ꓠꓲ ꓡꓰ ꓟꓸ ꓒꓽꓳ ꓠꓴ ꓠꓽ ꓪꓴ-ꓢ ꓮ ꓐꓲ ꓬꓲ-ꓢꓷ-ꓡꓰ ꓪ ꓔꓲ ꓥꓳ ꓐꓯˍ ꓡꓳ꓿ ꓬꓰ-ꓢꓴ ꓡꓰ ꓬꓲ ꓔꓯ ꓘꓶꓽ ꓢꓶꓽ ꓜꓲ ꓠꓲꓸ ꓗꓪ ꓔꓬ ꓕꓯ ꓡꓰ ꓠꓴ ꓔꓯ ꓥꓪ ꓟꓳꓻ ꓗꓷꓳ ꓐꓯˍ ꓟ ꓗꓪ ꓐꓰ ꓠꓴ ꓙꓲˍ ꓡ꓿ ꓕꓱ ꓟ ꓕꓯꓽ ꓢꓲ ꓪꓴꓽˍ ꓡꓳ ꓫꓵꓽ ꓠꓴ ꓟꓳꓻ ꓢꓰꓽˍ ꓥꓳ ꓐꓰ ꓖꓶˍ ꓡꓳ꓿ ꓝꓮꓲ ꓬꓰ-ꓢꓴ ꓡꓰ ꓥꓪ ꓔꓱꓹ ꓔꓱꓹꓼ ꓠꓴ ꓪꓽ ꓔꓯ ꓐꓰ ꓖꓶˍ ꓠꓬꓲ ꓟꓴꓽ ꓗꓪ ꓒꓴ ꓡ ꓟ ꓐꓰ ꓪꓴ-ꓢ ꓬꓲ ꓝꓲ ꓓꓴ ꓐꓴ ꓠꓬ ꓡ ꓞꓳ ꓮ ꓐꓲ ꓕꓯꓽ ꓢꓲ ꓗꓪ ꓓꓰ ꓓꓰ ꓬꓰ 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 ꓔꓬ ꓟ ꓔꓯ ꓠꓴ ꓪꓽ ꓟꓳꓻˍ ꓥꓳ ꓐꓯˍ ꓡꓳ꓿ ꓮ ꓟꓶ ꓵ ꓗꓹ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓝꓮꓲ ꓚ ꓢꓲ ꓥ ꓟꓲ ꓘꓴ ꓜꓲ ꓞꓳ ꓚ ꓟꓲ ꓚꓴ ꓔꓯ ꓠꓬ ꓒꓳ-ꓡꓳ ꓬꓰ ꓟꓲ ꓡꓰ ꓑꓰ ꓟ ꓗꓷ ꓩꓴ ꓡ ꓥꓳ꓿ RVA ꓡꓲ ꓢꓴ ꓢꓯꓼ ꓔꓯ ꓠ ꓡꓳꓸ ꓢꓰꓼ ꓗꓷ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓠꓬꓲ ꓠꓬ ꓢꓲ ꓒꓽ ꓬꓰ-ꓢꓴ ꓝꓲ ꓓꓴ ꯊꓳꓼ ꓟ ꓑꓮꓲ ꓦꓬꓼ ꓠꓬꓲ ꓥ ꓡꓳ꓿ ꓢꓲ ꓒꓽ ꓬꓰ-ꓢꓴ ꓬꓲ ꓝꓲ ꓓꓴ ꓥ ꓟ ꓝꓲ ꓓꓴ ꯊꓳꓼ ꓟ ꓠꓬ ꓖ-ꓡꓲ-ꓡꓲ ꓟꓴꓽ ꓗꓪ ꓔꓬ ꓢꓴ ꓥ ꓢꓲ ꓮꓽ ꓟꓬꓹ ꓛꓲ ꓙꓵꓻ ꓫꓬꓹ ꓟ ꓪꓴꓸ ꓠꓬꓲ ꓟꓲ ꓓꓳꓽ ꓮꓽ ꓟꓬꓹ ꓛꓲ ꓙꓳˍ ꓟ ꓢꓲ ꓒꓽ ꓬꓰ-ꓢꓴ ꓝꓲ ꓓꓴ ꓕꓲ ꓪꓽˍ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓡꓯꓼ ꓐꓳ ꓔꓶꓸ ꓓꓴ ꓕꓯꓽ ꓢꓲ ꓕꓯ ꓔꓶ ꓗꓷ ꓗꓸ ꓠꓯ ꓝꓲ ꓓꓴ ꯊꓳꓼ ꓟ ꓠꓬ ꓢꓲ ꓒꓽ ꓬꓰ-ꓢꓴ ꓝꓲ ꓓꓴ ꓐꓴ ꓐꓰ ꓕꓲ ꓛꓳꓼ ꓟꓽ ꓟꓽ ꓔꓬ ꓟ ꓙꓵꓻ ꓗꓪ ꓢꓲ ꓒꓽ ꓬꓰ-ꓢꓴ ꓙꓲ-ꓢꓴ ꓠꓬ ꓫꓵꓻ ꓗꓪ ꓐꓰ ꓢꓯꓸ ꓬꓲꓼ ꓡ ꓟ ꓢꓯꓸ ꓬꓲꓼ ꓡ ꓟ ꓟꓳꓸ ꓖꓶˍ ꓟ ꓙꓵꓻ ꓕꓯ ꓝꓲ ꓓꓴ ꯊꓳꓼ ꓟ ꓠꓬ ꓟꓽ ꓔꓬ ꓟ ꓪꓴꓸ ꓠꓬꓲ ꓢꓲ ꓒꓽ ꓬꓰ-ꓢꓴ ꓙꓲ-ꓢꓴ ꓢꓯꓸ ꓬꓲꓼ ꓡ ꓟ ꓚꓱꓹ ꓔꓯ ꓬꓲ ꓠꓬ ꓟꓽ ꓙꓲˍ ꓟ ꓥ ꓡꓳ꓿ ꓢꓲ ꓒꓽ ꓬꓰ-ꓢꓴ ꓔꓯ ꓐꓽ ꓥꓶꓸ ꓡꓰ ꓙꓵꓽ ꓦ ꓟ ꓗꓪ ꓬꓲ ꓡꓰ ꓠꓬ ꓡꓰ ꓟꓽ ꓗꓸ ꓠꓬꓲˍ ꓠꓬ ꓥꓪ ꓠꓬ ꓟꓽ ꓙꓲ ꓐꓰ ꓝꓲ ꓓꓴ ꯊꓳꓼ ꓟ ꓠꓬ ꓖꓳ ꓡꓱ ꓐꓰ ꓐꓯ ꓗꓷ ꓟ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓙꓲ-ꓢꓴ ꓠꓬ ꓝꓮꓲ ꓕꓲ ꓧꓪꓹ ꓝꓲ ꓓꓴ ꓐꓴ ꓗꓳꓸ ꓡꓳ ꓗꓪ ꓢꓯꓸ ꓬꓲꓼ ꓡ ꓟ ꓚꓱꓹ ꓔꓯ ꓝꓲ ꓓꓴ ꓐꓴ ꓔꓬ ꓟ ꓦꓲ ꓗꓪ ꓝꓮꓲ ꓕꓲ ꓧꓪꓹ ꓟꓳꓸ ꓖꓶˍ ꓟ ꓥ ꓡꓳ꓿ ꓖꓳ ꓕꓲ ꓚꓵꓹ ꓗꓪ ꓝꓲ ꓓꓴ ꯊꓳꓼ ꓟ ꓥ ꓟꓲ ꓔꓬ ꓟ ꓥ ꓡꓳ꓿ ꓢꓲ ꓒꓽ ꓬꓰ-ꓢꓴ ꓙꓲ-ꓢꓴ ꓠꓬ ꯊꓳꓼ ꓟ ꓡ ꓢꓲ ꓠꓻ ꓓꓴ ꓗꓪ ꓠꓴ ꓡꓰ ꓠꓬꓲ ꓡꓰ ꓗꓯꓸ ꓠꓬꓲ ꓡꓯ ꓐꓰ ꓢꓲ ꓒꓽ ꓬꓰ-ꓢꓴ ꓙꓲ-ꓢꓴ ꓡꓰ ꓐꓯˍ ꓟ ꓥ ꓡꓳ꓿ ꓝꓲ ꓓꓴ ꯊꓳꓼ ꓟ ꓥ ꓟꓲ ꓢꓲ ꓒꓽ ꓬꓰ-ꓢꓴ ꓙꓲ-ꓢꓴ ꓠꓻ ꓓꓴ ꓔꓯ ꓬꓲ ꓡꓰ ꓠꓬꓲ ꓡꓰ ꓗꓸ ꓗꓷ ꓗꓸ ꓠꓯ ꓥꓪ ꓢꓲ ꓒꓽ ꓐꓰ ꓥꓪ ꓪꓴ-ꓢꓺꓳ ꓐꓰ ꓐꓯ ꓗꓷ ꓟ ꓥ ꓡꓳ꓿ ꓖꓳ ꓗꓸ ꓠꓯ ꓢꓲ ꓒꓽ ꓬꓰ-ꓢꓴ ꓙꓲ-ꓢꓴ ꓠꓬ ꓬꓲ ꓔꓯ ꓠꓴ ꓠꓬ ꓥꓪ ꓔꓯ ꓟꓳꓻˍ ꓠꓬꓲ ꓙꓲˍ ꓟ ꓥ ꓡ ꓟꓽ ꓟꓳꓻˍ ꓥ ꓟꓲ ꓙꓲ-ꓢꓴ ꓠꓽ ꓶꓼ ꓙꓳ ꓫꓵꓸ ꓙꓳˍ ꓡꓳ ꓐꓰ ꓐꓯ ꓖꓶˍ ꓡꓳ꓿ ꓕꓱ ꓟ ꓔꓯ ꓢꓲꓽ ꓫꓬ ꓕꓳ ꓶ ꓗꓪ ꓬꓳ-ꓦ ꓕꓳ ꓶ 20 ꓕꓱ 24 ꓝꓲꓸ ꓗꓪ ꓐꓰ 29 ꓝꓲꓸ ꓗꓪ ꓡꓳꓸ ꓟꓳꓻ ꓪ ꓓꓽ ꓟ ꓥ ꓡꓳ꓿ ꓝꓮꓲ ꓚ ꓟꓲꓽ ꓕꓳ ꓶ ꓑꓶ ꓗꓪ ꓢꓲ ꓒꓽ ꓬꓰ-ꓢꓴ ꓙꓲ-ꓢꓴ ꓟꓴꓽ ꓗꓪ ꓕꓯꓽ ꓢꓲ ꓗꓪ ꓓꓯ ꓙꓰ ꓗꓸ ꓠꓯ ꓝꓲ ꓓꓴ ꓐꓴ ꓕꓯꓽ ꓢꓲ ꓗꓪ ꓢꓲꓽ ꓫꓬ ꓟ ꓦ ꓬꓯꓼ ꓡ ꓗꓸ ꓠꓯ ꓝꓲ ꓓꓴ ꓕꓳꓽ ꓟ ꓠꓬ ꓪꓴ-ꓢ ꓶꓼ ꓓꓳ ꓫꓱꓹ ꓓꓳ ꓔꓯ ꓚ ꓠꓹ ꓟ ꓐꓱ ꓶ ꓲ-ꓓꓲ-ꓬ ꓗꓴꓷꓼ ꓗ-ꓡ ꓟꓴꓽ ꓗꓪ ꓛꓲ ꓙꓰ ꓢꓲ ꓠꓬꓲ ꓪꓴ-ꓢ ꓶꓼ ꓓꓳ ꓫꓱꓹ ꓓꓳ ꓔꓯ ꓚ ꓗꓷꓳ ꓐꓰ ꓚ ꓟꓲꓽ ꓕꓳ ꓶ ꓑꓶ ꓗꓪ ꓐꓳ ꓔ ꓟ ꓥ ꓡꓳ꓿ ꓝꓲ ꓓꓴ ꓕꓳ ꓟ ꓠꓬ ꓲ-ꓓꓲ-ꓬ ꓗꓴꓷꓼ ꓗ-ꓡ-ꓟꓴ ꓗꓪ ꓛꓲ ꓙꓰ ꓢꓲ ꓠꓬꓲ ꓪꓴ-ꓢ ꓶꓼ ꓓꓳ ꓫꓱꓹ ꓓꓳ ꓚ ꓟ ꓙꓲ ꓗꓪ ꓖꓳ ꓕꓲ ꓙꓲ ꓗꓪ ꓲ-ꓓꓲ-ꓬ ꓗꓴꓷꓼ ꓔꓯ ꓙꓵꓽ ꓢꓴ ꓪ ꓔꓲ ꓠꓬ ꓖ-ꓓꓲ-ꓩ ꓟꓬ ꓟ ꓪ ꓔꓲ ꓥ ꓡꓳ ꓐꓰ ꓚ ꓟꓲꓽ ꓕꓳ ꓶ ꓗꓪ ꓐꓳ ꓔ ꓟ ꓥ ꓡꓳ꓿ ꓝꓲ ꓓꓴ ꓕꓳ ꓟ ꓠꓬ ꓦꓲ ꓫꓬꓹ ꓟ ꓗꓪ ꓟꓬꓹ ꓛꓲ ꓓꓻˍ ꓟ ꓪꓴꓸ ꓠꓬꓲ ꓦꓲ ꓫꓬꓹ ꓟ ꓟꓬꓹ ꓛꓲ ꓓꓻˍ ꓟ ꓚꓱꓹ ꓔꓯ ꓪ ꓔꓲ ꓢꓷꓸ ꓡꓰ ꓗꓸ ꓠꓯ ꓪ ꓔꓲ ꓠꓬ ꓪ ꓔꓲ ꓔꓬ ꓦꓲ ꓬꓲ ꓫꓵꓼ ꓔꓯ ꓫꓬꓹ ꓠꓹ ꓟ ꓐꓱ ꓝꓲ ꓓꓴ ꓕꓳ ꓟ ꓔꓯ ꓟꓲꓽ ꓖꓶ ꓗꓷꓳ꓿ ꓝꓲ ꓓꓴ ꓕꓳ ꓟ ꓠꓬ ꓪ ꓔꓲ ꓡꓰ ꓬꓲ ꓔꓯ ꓖꓶ ꓦ ꓟ ꓒꓴ ꓫꓵ ꓔꓯ ꓪ ꓔꓲ ꓠꓱꓸ ꓐꓯ ꓗꓴꓷꓼ ꓗꓪ ꓙꓰˍ ꓟ ꓙꓲ ꓗꓪ ꓫꓸ ꓢꓴ ꓟꓶꓽ ꓢꓴ ꓔꓯ ꓪ ꓔꓲ ꓡꓰ ꓖꓶ ꓦ ꓟ ꓒꓴ ꓫꓵ ꓔꓯ ꓖꓶ ꓗꓷꓳ꓿ ꓪ ꓔꓲ ꓠꓬ ꓠꓱꓸ ꓐꓯ ꓟꓴꓽ ꓗꓪ ꓐꓰ ꓡ ꓕꓯ ꓝꓲ ꓓꓴ ꓕꓳ ꓟ ꓔꓯ ꓠꓴ ꓡꓰ ꓫꓬꓹ ꓦ ꓟ ꓪ ꓔꓲ ꓔꓬ ꓦꓲ ꓬꓲ ꓫꓵꓼ ꓔꓯ ꓥꓪ ꓟꓳꓽ ꓠꓲꓹ ꓫꓵˍ ꓡꓳ ꓐꓰ ꓫꓸ ꓕꓱ ꓗꓷ ꓟ ꓙꓲ ꓗꓪ ꓝꓲ ꓓꓴ ꓕꓳ ꓟ ꓠꓬ ꓪ ꓔꓲꓳ ꓥꓪ ꓡꓰ ꓪ ꓔꓲ ꓔꓬ ꓠꓹ ꓟ ꓐꓱ ꓫꓬꓹ ꓦ ꓟ ꓦꓲ ꓠꓬ ꓟꓲ ꓠꓯ ꓕꓯꓽ ꓢꓲ ꓗꓪ ꓔꓬ ꓕꓯ ꓡꓳꓸ ꓟꓳꓻ ꓪ ꓟꓽ ꓓ꓿ ꓖꓳ ꓡꓱ ꓥ ꓟꓲ ꓟꓴꓽ ꓗꓪ ꓕꓯꓽ ꓢꓲ ꓗꓪ ꓛꓲ ꓕꓽ ꓢꓲ ꓡꓳꓸ ꓟꓳꓻ ꓪ ꓓꓻˍ ꓡꓳ ꓐꓰ ꓐꓯ ꓗꓷ ꓟ ꓥ ꓡꓳ꓿ ꓖꓳ ꓕꓲ ꓙꓵꓹ ꓗꓪ ꓲ-ꓓꓲ-ꓬ ꓪ ꓔꓲ ꓖ-ꓓꓲ-ꓩ ꓠꓬ ꓮꓽ ꓟꓬꓹ ꓛꓲ ꓠꓲꓹ ꓟ ꓦꓶ ꓠꓲꓹ ꓢꓲꓼˍ ꓟ ꓪꓴꓸ ꓠꓬꓲ ꓝꓲ ꓓꓴ ꓕꓳ ꓟ ꓔꓯ ꓮꓸ ꓔꓳꓸ ꓗꓪ ꓛꓴ ꓠꓹ ꓟ ꓐꓱ ꓙꓽ ꓖꓶ ꓗꓷ ꓟ ꓥ ꓡꓳ꓿ ꓝꓲ ꓓꓴ ꓕꓳ ꓟ ꓔꓯ ꓪ ꓔꓲ ꓡꓰ ꓮꓸ ꓔꓳꓸ ꓛꓴ ꓢꓰꓼ ꓠꓹ ꓟ ꓐꓱ ꓙꓽ ꓖꓶ ꓔꓬ ꓟ ꓙꓲ ꓗꓪ ꓪ ꓔꓲ ꓬꓲ ꓮ ꓬꓲꓼ ꓠꓬ ꓪ ꓔꓲꓳ ꓥꓪ ꓠꓬ ꓝꓲ ꓓꓴ ꓕꓳ ꓟ ꓡꓰ ꓠꓴ ꓐꓱ ꓶ ꓟꓴꓽ ꓗꓪ ꓕꓯꓽ ꓢꓲ ꓗꓪ ꓠꓴ ꓐꓱ ꓶ ꓦꓲ ꓫꓬꓹ ꓦ ꓟ ꓔꓯ ꓥꓪ ꓪꓴꓽ ꓟꓬ ꓘꓴꓽ ꓗꓪ ꓡꓳꓸ ꓟꓳˍ ꓡꓳ ꓐꓰ ꓐꓯ ꓖꓶ ꓗꓷ ꓟ ꓥ ꓡꓳ꓿ ꓖꓳ ꓕꓯ ꓪ ꓔꓲ ꓠꓬ ꓖꓳ ꓓꓳꓽ ꓔꓯ ꓑ ꓙꓽ ꓗꓷ ꓗꓸ ꓠꓯ ꓝꓲ ꓓꓴ ꓕꓳ ꓟ ꓔꓯ ꓟ ꓢꓲ ꓢꓲ ꓔꓬ ꓝꓲ ꓢꓲ ꓠꓬꓲ ꓪ ꓔꓲ ꓔꓬ ꓟ ꓡꓳ ꓒꓱ ꓗꓪ ꓟꓲꓽ ꓬꓰ ꓢꓴ ꓮꓽ ꓙꓵ ꓔꓯ ꓢꓲ ꓒꓽ ꓬꓰ-ꓢꓴ ꓙꓲ-ꓢꓴ ꓔꓯ ꓘꓳ ꓣꓴ ꓢꓲ ꓠꓬꓲ ꓝꓴꓲ ꓔꓲꓹ ꓗꓷ ꓟ ꓢ-ꓗ-ꓟꓯ-ꓓꓴ ꓣꓱꓽ ꓛꓰ ꓡꓰ ꓢꓴ ꓔꓯ ꓥ ꓟꓲ ꓘꓳ ꓣꓴ ꓟꓶ ꓗꓷ ꓟ ꓥ ꓡꓳ꓿ ꓖꓳ ꓗꓸ ꓠꓯ ꓝꓲ ꓓꓴ ꓕꓳ ꓟ ꓠꓬ ꓲ-ꓓꓲ-ꓬ ꓗꓴꓷꓼ ꓕꓲ ꓗꓴꓷꓼ ꓡꓱꓸꓼ ꓗꓪ ꓙꓰ ꓢꓲ ꓠꓬꓲ ꓪꓴ-ꓢ ꓶꓼ ꓓꓳ ꓫꓱꓹ ꓓꓳ ꓐꓯ ꓒꓬꓱꓼ ꓙꓰˍ ꓟ ꓥ ꓡꓳ꓿ ꓝꓮꓲ ꓟꓽ ꓟꓶ ꓫꓸ ꓟ ꓙꓵꓻ ꓗꓪ ꓲ-ꓓꓲ-ꓬ ꓪ ꓔꓲ ꓫꓵꓻ ꓕꓲ ꓪꓽ ꓥ ꓟ ꓟꓯꓼ-ꓜꓯ-ꓓꓯ ꓠꓬ ꓲ-ꓓꓲ-ꓬ ꓗꓴꓷꓼ ꓔꓯ ꓪ ꓔꓲ ꓣꓱꓽˍ ꓟ ꓙꓲˍ ꓟ ꓥ ꓡꓳ꓿ ꓪ ꓔꓲ ꓟꓯꓼ-ꓜꓯ-ꓓꓯ ꓠꓬ ꓝꓲ ꓓꓴ ꓕꓳ ꓟ ꓡꓰ ꓟꓸ ꓟꓲ ꓚ ꓟ ꓪꓴꓸ ꓠꓬꓲ ꓬꓲ ꓦꓲ ꓢꓲ ꓟ ꓠꓬ ꓦ ꓡꓱ ꓢꓴ ꓒꓬꓱꓼ ꓡ ꓟ ꓪꓴꓸ ꓠꓬꓲ ꓖꓳ ꓟ ꓔꓯ ꓟꓽ ꓠꓲꓹ ꓫꓸ ꓟ ꓑꓶꓸ ꓓꓴ ꓪ ꓔꓲ ꓟꓯꓼ-ꓜꓯ-ꓓꓯ ꓠꓬ ꓝꓲ ꓓꓴ ꓕꓳ ꓟ ꓡꓰ ꓐꓲ ꓔꓯ ꓮꓸ ꓕꓽ ꓡꓰ ꓔꓶ ꓗꓷꓳ꓿ ꓖꓳ ꓗꓸ ꓠꓯ ꓝꓲ ꓓꓴ ꓕꓳ ꓟ ꓠꓬ ꓟꓲ ꓠꓯ ꓗꓪ ꓐꓰ ꓧꓪꓽ ꓖꓳ ꓓꓱ ꓡꓳꓹ ꓬꓰˍ ꓟ ꓥ ꓡꓳ꓿ ꓕꓱ ꓟ ꓠꓬ ꓢꓲ ꓒꓽ ꓬꓰ-ꓢꓴ ꓬꓲ ꓝꓲ ꓓꓴ ꓥ ꓟ ꓝꓲ ꓓꓴ ꓕꓳ ꓟ ꓚ ꓟꓲꓽ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓑꓹ ꓗꓪ ꓠꓬ ꓢꓲ ꓢꓲ ꓡꓬ ꓗꓴ ꓢꓲ ꓟꓲ ꓡꓰ ꓐꓯ ꓟꓸ ꓖꓶ ꓩꓴ ꓡ ꓟ ꓢꓲ ꓫꓸ ꓕꓳ ꓶ ꓗꓪ ꓟ ꓟꓷꓽ ꓠꓷꓹ ꓝꓸ ꓢꓴ ꓐꓴ ꓚꓱꓹ ꓔꓯ ꓠ ꓠꓹ ꓓꓴ ꓬꓲ ꓡꓯ꓿ ꓗꓷ ꓔꓲ ꓣꓳ ꓐꓰ ꓬꓲ ꓟꓯꓼ ꓞꓳ ꓢ ꓦꓬꓼ ꓣꓳ ꓟꓸ ꓟꓲ ꓬꓲ-ꓢꓷ-ꓡꓰ ꓐꓴ ꓠꓬ ꓧꓶꓸ ꓕꓯ ꓟ ꓡꓰ ꓐꓰ ꓪꓴ-ꓢ ꓔꓯ ꓟꓽ ꓠ ꓡꓳ꓿ ꓬꓲ ꓪꓽ ꓠꓬ ꓕꓲ ꓣꓳˍ ꓟ ꓪꓴ-ꓢ ꓔꓯ ꓪꓴꓸ ꓓꓵ ꓟ ꓕꓱ ꓬꓲ ꓙꓱꓽ ꓗ ꓔꓯ ꓟꓽ ꓒꓵꓽ ꓞꓳ ꓑꓸ ꓡꓰ ꓢꓲ ꓐꓬꓱꓽ ꓔꓯ ꓡꓰ ꓣꓱꓽ ꓙ ꓗꓷꓳ꓿ ꓕꓱ ꓟꓽ ꓑꓶꓸ ꓓꓴ ꓪꓴ-ꓢ ꓠꓬ ꓬꓲ-ꓢꓷ-ꓡꓰ ꓡ ꓞꓳ ꓐꓴ ꓔꓯ ꓟꓸ-ꓓꓲ-ꓬ ꓐꓴ ꓡꓯꓼ ꓒꓯꓹ ꓗꓪ ꓡꓯꓼ ꓙꓴ ꓗꓷꓳ꓿ ꓖꓳ ꓡꓱ ꓠꓬꓲ ꓬꓲ-ꓢꓷ-ꓡꓰ ꓐꓴ ꓠꓬ ꓟꓸ-ꓓꓲ-ꓬ ꓐꓴ ꓘꓶꓻ ꓙꓱˍ ꓟ ꓠꓯꓸ ꓗꓪ 7 ꓘꓳꓼ ꓫꓸ ꓙꓴ ꓗꓷꓳ꓿ ꓟꓸ-ꓓꓲ-ꓬ ꓡ ꓞꓳ ꓐꓴ ꓠꓬ ꓮ ꓟꓶ ꓡꓶ ꓘꓶꓻ ꓡ ꓞꓳ ꓐꓲ ꓑꓶꓻ ꓓꓳ ꓔꓯ ꓟꓳꓸ ꓗꓪ ꓔꓬ ꓢꓴ ꓐꓴ ꓐꓰ ꓪꓽ ꓡꓯꓽ ꓘꓳ ꓗꓷ ꓢꓲ ꓠꓬꓲ ꓬꓲ-ꓢꓷ-ꓡꓰ ꓐꓴ ꓦ ꓟꓲ ꓗꓪ ꓟ ꓙꓽ ꓪꓳꓽ ꓡꓳꓹ ꓪꓳꓽ ꓮꓽ ꓙꓵ ꓒꓬꓽ ꓗꓷˍ ꓡꓳ꓿ ꓬꓲ ꓪꓽ ꓦꓵꓻ ꓔ ꓟ ꓮ ꓣꓳ ꓮꓸ ꓠꓬꓲ ꓕꓳ ꓡ ꓟꓳꓽ ꓐꓰ ꓠꓱꓸ ꓐꓯꓼ ꓙꓱꓽ ꓤ ꓮꓽ ꓙꓵ ꓔꓯ ꓥ ꓟꓲ ꓗꓽ ꓔꓯ ꓙꓰ ꓗꓷꓳ꓿ ꓖꓳ ꓡꓱ ꓠꓬꓲ ꓬꓲ-ꓢꓷ-ꓡꓰ ꓐꓴ ꓐꓱ ꓶ ꓠꓬ ꓣꓱꓽ ꓓꓴ ꓮꓸ ꓫꓵˍ ꓟꓲ ꓟꓽ ꓙꓳ ꓗꓷ ꓡꓰˍ ꓡꓳ꓿ ꓖꓳ ꓡꓱ ꓫꓸ ꓙꓵ ꓓꓴ ꓔꓳꓹ ꓜꓳꓽ ꓡ ꓕꓯ ꓬꓲ ꓪꓽ ꓐꓴ ꓠꓬ ꓪꓴ-ꓢ ꓔꓯ ꓘꓴꓻ ꓓꓰꓽˍ ꓡꓳ꓿ ꓬꓲ ꓪꓽ ꓮꓸ ꓫꓵ ꓑꓶꓸ ꓓꓴ ꓕꓱ ꓡꓱ ꓫꓸ ꓙꓵ ꓔꓬ ꓪˍ ꓟ ꓔꓯ ꓐꓯ ꓟꓸ ꓖꓶ ꓠꓹ ꓟ ꓐꓱ ꓶ ꓪꓴ-ꓢ ꓠꓬ ꓬꓲ ꓪꓽ ꓔꓬ ꓗꓪ ꓟꓷꓽ ꓠꓷꓹ ꓝꓸ ꓒ ꓕꓲ ꓣꓳ ꓝꓲ ꓩꓴ ꓗꓷˍ ꓡꓳ꓿ ꓕꓱ ꓟ ꓠꓬ ꓬꓲ-ꓢꓷ-ꓡꓰ ꓐꓴ ꓝꓴꓲ ꓬꓰˍ ꓟ ꓑꓶꓸ ꓓꓴ ꓒꓬꓱꓼ ꓡ ꓟ ꓥ ꓡꓳ꓿ ꓖꓳ ꓕꓲ ꓙꓵꓹ ꓗꓪ ꓖꓶ-ꓓꓲ-ꓬꓳ ꓟꓬꓱꓽ ꓔ ꓢꓴ ꓕꓲ ꓣꓳ ꓠꓬ ꓛꓱꓼ ꓡꓱ ꓢꓶ ꓠꓬꓲꓸ ꓖꓴ ꓗꓪ ꓫꓪꓻ ꓓꓶꓽ ꓔꓬ ꓡꓳ꓿ ꓢꓲ ꓒꓽ ꓬꓲ ꓝꓲ ꓓꓴ ꓠꓬ ꓖꓶ-ꓓꓲ-ꓬꓳ ꓔꓬ ꓗꓪ ꓡ ꓢꓲ ꓬꓲ ꓔꓯ ꓢꓯꓸ ꓜꓳꓸ ꓪ ꓠꓬꓲ ꓒꓽꓳ ꓪꓴ-ꓢ ꓠꓽ ꓠꓴ ꓐꓰ ꓔꓬ ꓡꓳ ꓐꓰ ꓐꓯ ꓗꓷˍ ꓡꓳ꓿ ꓖꓳ ꓕꓯ ꓖꓶ-ꓓꓲ-ꓬꓳ ꓡꓰ ꓪꓴ-ꓢ ꓥꓪ ꓐꓰ ꓔꓬ ꓠꓬ ꓮꓸ ꓫꓵ ꓪꓴꓸ ꓠꓬꓲ ꓥꓪ ꓠꓴꓽ ꓔꓯ ꓕꓱ ꓟꓬ ꓫꓵꓽ ꓗꓷ ꓡꓰˍ ꓡ꓿ ꓮꓸ ꓫꓵ ꓪꓴꓸ ꓠꓬꓲ ꓥꓪ ꓠꓴꓽ ꓠꓬ ꓟꓸ-ꓓꓲ-ꓬ ꓡ ꓞꓳ ꓐꓴ ꓘꓶꓻ ꓙꓲˍ ꓟ ꓔꓯ ꓟꓶ ꓔꓬ ꓡ ꓐꓰ ꓒꓳꓹ ꓖꓶˍ ꓡꓳ꓿ ꓪꓴ-ꓢ ꓡꓰ ꓖꓶ-ꓓꓲ-ꓬꓳ ꓔꓯ ꓙꓲ-ꓢꓲ ꓟꓸ-ꓓꓲ-ꓬ ꓐꓴ ꓡꓯꓼ ꓒꓯꓹ ꓗꓪ ꓐꓰ ꓬꓲ-ꓢꓷ-ꓡꓰ ꓐꓴ ꓔꓯ ꓚꓬꓴ ꓓꓳ ꓗꓷ ꓐꓯ ꓖꓶˍ ꓡꓳ꓿ ꓪꓴ-ꓢ ꓡꓰ ꓕꓱ ꓡꓱ ꓐꓯ ꓖꓶ ꓡ ꓕꓯ ꓖꓶ-ꓓꓲ-ꓬꓳ ꓠꓬ ꓓꓵꓽ ꓙꓽ ꓮ ꓡꓲ ꓢꓲ ꓟ-ꓠꓸ-ꓢꓲ ꓐꓴ ꓕꓲ ꓪꓳꓼ ꓗꓪ ꓣꓳ ꓓꓲ ꓡꓰˍ ꓟ ꓕꓲ ꓗꓪ ꓢꓴ ꓥ ꓟ ꓞꓲ ꓣꓳ ꓢꓴ ꓕꓲ ꓣꓳ ꓠꓬ ꓮ ꓡꓲ ꓬꓰ ꓢꓲ ꓬꓲ-ꓢꓷ-ꓡꓰ ꓐꓴ ꓔꓯ ꓟꓸ-ꓓꓲ-ꓬ ꓐꓴ ꓡꓯꓼ ꓒꓯꓹ ꓗꓪ ꓐꓰ ꓚꓬꓴ ꓓꓳ ꓐ ꓡ ꓢꓰꓽ ꓐꓰ ꓐꓯ ꓖꓶˍ ꓡꓳ꓿ ꓟꓸ-ꓓꓲ-ꓬ ꓡ ꓞꓳ ꓔꓯ ꓓꓶꓽ ꓠꓹ ꓟ ꓪꓴ-ꓢ ꓠꓬ ꓬꓲ ꓔꓯ ꓢꓰꓼ ꓪꓽ ꓖꓶ ꓢꓲ ꓬꓲ-ꓢꓷ-ꓡꓰ ꓐꓴ ꓔꓯ ꓧꓪꓸ ꓡꓰ ꓝꓲ ꓓꓴ ꓥ ꓡꓳ꓿ ꓪꓴ-ꓢ ꓡꓰ ꓬꓲ ꓔꓯ ꓕꓱ ꓟ ꓚꓵ ꓚꓵ ꓬꓲꓻ ꓝꓲ ꓠꓲꓹ ꓫꓵˍ ꓕꓯ ꓠꓽ ꓪꓴ-ꓢ ꓥ ꓟ ꓔꓯ ꓟꓳꓸ ꓖꓶ ꓠꓹ ꓟ ꓢꓷꓸ ꓡꓰ ꓓꓴ ꓕꓲ ꓟ ꓓꓰꓽˍ ꓡꓳ꓿ ꓖꓶ-ꓓꓲ-ꓬꓳ ꓠꓬ ꓪꓴ-ꓢ ꓐꓱ ꓶ ꓔꓲ ꓓꓴ ꓕꓲ ꓟ ꓬꓰ ꓖꓶˍ ꓡꓳ꓿ ꓖꓶ-ꓓꓲ-ꓬꓳ ꓞꓲ ꓡ ꓕꓯ ꓪꓴ-ꓢ ꓬꓲ ꓝꓲ ꓓꓴ ꓡꓰ ꓬꓲ ꓔꓯ ꓖꓶ-ꓓꓲ-ꓬꓳ ꓔꓯꓹ ꓡ ꓟ ꓧꓪ ꓐꓰ ꓑ ꓑ ꓔꓯ ꓡꓳ ꓓꓲ ꓑꓸ ꓕꓱ ꓟ ꓗꓪ ꓲ ꓔ ꓢꓲ ꓧꓪ ꓪꓴꓽ ꓬꓲ ꓧꓳꓸ ꓕꓲ ꓗꓷ ꓝꓲˍ ꓡꓳ꓿ ꓬꓲ ꓡꓰ ꓖꓳ ꓡꓱ ꓬꓰ ꓗꓸ ꓕꓯ ꓡꓳ ꓓꓲ ꓑꓸ ꓔꓯ ꓮꓸ ꓔꓳ ꓐꓬꓽ ꓓꓳ ꓡ ꓢꓲ ꓧꓪ ꓐꓰ ꓑ ꓑ ꓔꓯ ꓞꓳ ꓖꓴ ꓡꓰ ꓝꓲˍ ꓡꓳ꓿ 9 1 ꓝꓲꓸ ꓗꓪ ꓟꓴꓽ ꓗꓪ ꓝꓲ ꓓꓴ ꓠꓬ ꓖꓶ-ꓓꓲ-ꓬꓴ ꓟꓲꓽ ꓙꓬ ꓗꓪ ꓐꓰ ꓟꓶꓽ ꓡꓰˍ ꓡꓳ꓿ ꓕꓱ ꓟ ꓠꓬ ꓪꓴ-ꓢ ꓡꓰ ꓖꓶ-ꓓꓲ-ꓬꓴ ꓔꓯ ꓟꓳꓸ ꓖꓶ ꓗꓷ ꓟ ꓪꓽ ꓠꓬꓲˍ ꓟ ꓢꓷꓸ ꓡꓰ ꓓꓴ ꓕꓲ ꓟ ꓥ ꓡꓳ꓿ 9 1 ꓦ ꓗꓪ ꓪꓴ-ꓢ ꓡꓰ ꓖꓶ-ꓓꓲ-ꓬꓴ ꓔꓯ ꓬꓲ ꓐꓹ ꓐ ꓡꓰ ꓫꓬꓹ ꓔ ꓟ ꓑ ꓡꓰ ꓢꓲꓽ ꓐꓬꓱꓽ ꓔꓯ ꓒꓬꓹ ꓩꓴ ꓗꓷ ꓢꓲ ꓖꓳ ꓟ ꓒ ꓕꓲ ꓗꓪ ꓟ ꓬꓰ-ꓫꓲ-ꓕꓷ ꓢꓲ ꓟ ꓐꓬꓱꓽ ꓬꓲꓻ ꓘꓴ ꓔꓯ ꓘꓶꓹ ꓩꓴ ꓗꓷ ꓠꓹ ꓟ ꓐꓯ ꓗꓷˍ ꓡꓳ꓿ ꓢꓲꓽ ꓐꓬꓱꓽ ꓕꓱ ꓕꓶꓻ ꓠꓬ ꓬꓲ-ꓢꓷ-ꓡꓰ ꓐꓴ ꓔꓯ ꓫꓸ ꓙꓵ ꓡꓰ ꓝꓲˍ ꓟ ꓥ ꓡꓳ꓿ ꓖꓳ ꓡꓱ ꓥ ꓟꓲ ꓬꓲ-ꓢꓷ-ꓡꓰ ꓐꓴ ꓠꓬ ꓔꓱꓹ ꓚꓵˍ ꓟ ꓪꓴ-ꓢ ꓔꓯ ꓟꓽ ꓦ ꓡꓱ ꓡꓱ ꓢꓲꓽ ꓐꓬꓱꓽ ꓠꓬ ꓬꓲ ꓪꓽ ꓐꓴ ꓔꓯ ꓙꓱꓽ ꓙꓱ ꓚꓬꓴ ꓙ ꓖꓶ ꓐ ꓡ ꓡꓳ ꓐꓰ ꓙꓴꓻ ꓔꓬ ꓢꓰꓽ ꓡꓳ꓿ ꓖꓶ-ꓓꓲ-ꓬꓴ ꓠꓬ ꓮꓽ ꓘꓶꓻ ꓜꓳꓽ ꓔꓬ ꓢꓰꓽ ꓡꓳ꓿ ꓖꓳ ꓡꓱ ꓠꓬꓲ ꓢꓷꓸ ꓡꓰ ꓓꓴ ꓝꓮꓲ ꓕꓲ ꓟꓽ ꓟꓳꓸ ꓖꓶ ꓠꓹ ꓟ ꓕꓲˍ ꓡꓳ꓿ ꓕꓱ ꓕꓲ ꓙꓵꓹ ꓗꓪ ꓬꓲ ꓠꓬ ꓮ ꓣꓳ ꓟꓵ ꓕꓲ ꓘꓴꓻ ꓔꓯꓹ ꓡ ꓡꓳ꓿ ꓫꓪ ꓓꓶꓽ ꓓꓰ ꓕꓱ ꓟ ꓗꓪ ꓟ ꓮ ꓣꓳ ꓟꓵ ꓕꓲ ꓘꓴꓻ ꓔꓯ ꓡꓰ ꓬꓹ ꓚꓱꓹ ꓒ ꓞꓹ ꓢꓲ ꓚꓳ ꓡꓳ ꓡꓳ ꓟ ꓟꓲ ꓛꓬ ꓗꓪ ꓟꓽ ꓒ ꓞꓹ ꓠꓬ ꓠꓴ ꓡꓰ ꓥꓪ ꓔꓯ ꓬꓲ-ꓢꓷ-ꓡꓰ ꓔꓯ ꓚꓬꓴ ꓢꓴ ꓬꓲꓻ ꓝꓲˍ ꓟ ꓥꓪ ꓢꓷꓸ ꓡꓰˍ ꓥꓳ ꓐꓯ ꓖꓶˍ ꓡꓳ꓿ ꓝꓮꓲ ꓕꓲ ꓠꓯꓼ ꓗꓪ ꓠꓬ ꓖꓶ-ꓓꓲ-ꓬꓴ ꓓꓰꓽ ꓔ ꓟ ꓡꓰ ꓒꓬꓱꓼ ꓡ ꓡꓳ꓿ ꓮ ꓣꓳ ꓟꓵ ꓠꓬ ꓬꓹ ꓚꓱꓹ ꓒ ꓞꓹ ꓢꓲ ꓚꓳ ꓡꓳ ꓗꓪ ꓟ ꓟꓲ ꓛꓬ ꓠꓬ ꓟꓽ ꓒ ꓞꓹ ꓟ ꓔꓯ ꓬꓲꓻ ꓡꓰ ꓡꓳꓸ ꓟꓳˍ ꓡꓳ꓿ ꓪꓴ-ꓢ ꓠꓬ ꓬꓲ ꓕꓲ ꓘꓶꓽ ꓔꓯ ꓠ ꓠꓹ ꓢꓲ ꓢꓷꓸ ꓡꓰ ꓓꓴ ꓟꓳꓸ ꓖꓶ ꓗꓷꓳ꓿ ꓖꓳ ꓡꓱ ꓥ ꓟꓲ ꓖꓶ-ꓓꓲ-ꓬꓴ ꓠꓬ ꓜꓳꓽ ꓔꓬ ꓟ ꓟꓽ ꓠꓽ ꓗꓷ ꓢꓲ ꓖꓳ ꓡꓱ ꓠꓬꓲ ꓖꓶ-ꓓꓲ-ꓬꓴ ꓠꓬ ꓢꓷꓸ ꓡꓰ ꓓꓴ ꓝꓮꓲ ꓕꓲ ꓟ ꓔꓬ ꓡꓳ꓿ ꓕꓱ ꓕꓲ ꓙꓵꓹ ꓗꓪ ꓬꓲ ꓡꓰ ꓟꓲ ꓛꓬ ꓔꓯ ꓬꓹ ꓚꓱꓹ ꓒ ꓞꓹ ꓞꓲ ꓢꓲ ꓮ ꓣꓳ ꓟꓵ ꓔꓯ ꓟꓽ ꓒ ꓡꓰ ꓝꓲ ꓠꓹ ꓟ ꓔꓬ ꓡꓳ꓿ ꓝꓮꓲ ꓕꓲ ꓠꓯꓼ ꓗꓪ ꓬꓲ ꓡꓳꓸ ꓠꓬꓲ ꓗꓷ ꓠꓬ ꓬꓲ ꓓꓰꓽ ꓔ ꓟ ꓡꓰ ꓐꓰ ꓮ ꓣꓳ ꓟꓵ ꓗꓪ ꓬꓹ ꓚꓱꓹ ꓟꓽ ꓒ ꓡꓰ ꓡꓰ ꓕꓲ ꓚꓳ ꓡꓳ ꓗꓪ ꓟ ꓟꓲ ꓛꓬ ꓗꓪ ꓡꓰ ꓒ ꓞꓹ ꓟ ꓔꓯ ꓟꓳˍ ꓡꓳ꓿ ꓖꓳ ꓡꓱ ꓢꓲ ꓪꓴ-ꓢ ꓠꓬ ꓬꓲ ꓔꓯ ꓟ-ꓓꓲ-ꓬ ꓐꓴ ꓡꓯꓼ ꓒꓯꓹ ꓗꓪ ꓐꓰ ꓬꓲ-ꓢꓷ-ꓡꓰ ꓡ ꓞꓳ ꓐꓴ ꓔꓯ ꓚꓬꓴ ꓓꓳ ꓠꓹ ꓟ ꓪꓴ-ꓢ ꓡꓰ ꓬꓲ ꓔꓯ ꓚꓵ ꓚꓵ ꓣꓱꓽ ꓠꓹ ꓟ ꓔꓯ ꓢꓷꓸ ꓡꓰꓳ꓿ ꓝꓮꓲ ꓕꓲ ꓠꓯꓼ ꓗꓪ ꓖꓶ-ꓓꓲ-ꓬꓴ ꓐꓰ ꓟꓯꓼ ꓜꓴ ꓬꓲ ꓟꓶ ꓣꓳ ꓬꓲ ꓪꓸ ꓣꓳ ꓟꓽ ꓞꓲ ꓐꓴ ꓠꓬ ꓕꓲ ꓪꓺꓼ ꓜꓲ ꓡꓳ ꓢꓲ ꓪꓴ-ꓢ ꓡꓰ ꓐꓯ ꓖꓶ ꓡ ꓟ ꓔꓯ ꓦꓴ ꓠꓬꓹ ꓔꓬ ꓡꓳ꓿ ꓪꓴ-ꓢ ꓠꓬ ꓖꓶ-ꓓꓲ-ꓬꓴ ꓔꓯ ꓧꓪꓸ ꓡꓰˍ ꓟ ꓕꓱ ꓟ ꓠꓬ ꓪꓴ-ꓢ ꓪꓽ ꓠꓬꓲˍ ꓟ ꓗꓪ ꓐꓰ ꓥ ꓟ ꓔꓯ ꓢꓷꓸ ꓡꓰ ꓝꓲ ꓠꓲꓹ ꓫꓵˍ ꓡꓳ꓿ ꓖꓳ ꓡꓱ ꓠꓬꓲ ꓠꓴ ꓟꓯꓼ ꓟꓬꓽ ꓡꓰꓳ꓿ ꓟ-ꓓꓲ-ꓬ ꓡ ꓞꓳ ꓔꓯ ꓧꓪꓸ ꓡꓰ ꓠꓬ ꓬꓲ-ꓢꓷ-ꓡꓰ ꓐꓴ ꓠꓽ ꓥꓪ ꓠꓴ ꓡ ꓞꓳ ꓟꓬꓽ ꓠꓬꓲ ꓟ-ꓓꓲ-ꓬ ꓡ ꓞꓳ ꓔꓯ ꓧꓪꓸ ꓡꓰꓳ ꓐꓰ ꓐꓯ ꓡ ꓥꓳ ꓐꓯ ꓖꓶˍ ꓡꓳ꓿ ꓖꓳ ꓡꓱ ꓠꓬꓲ ꓖꓶ-ꓓꓲ-ꓬꓴ ꓔꓯ ꓪꓴ-ꓢ ꓡꓰ ꓢꓲ ꓡꓯ ꓘꓳ ꓟꓽ ꓑꓶꓸ ꓢꓴ ꓐꓴ ꓔꓯ ꓬꓲꓼ ꓙꓰ ꓝꓲ ꓠꓹ ꓟ ꓐꓯ ꓖꓶˍ ꓡꓳ꓿ ꓖꓳ ꓕꓯ ꓟꓯꓼ 32000 ꓣꓳ 32000 ꓣꓳ ꓗꓪ ꓟ 22000 ꓣꓳ 22000 ꓣꓳ ꓬꓲꓼ ꓙꓰ ꓗꓷ ꓠꓬ ꓟꓯꓼ 10000 ꓣꓳ 10000 ꓣꓳ ꓡꓰ ꓝꓲ ꓡꓰˍ ꓡꓳ꓿ ꓟ-ꓓꓲ-ꓬ ꓡ ꓞꓳ ꓔꓯ ꓢꓰꓼ ꓓꓴ ꓐꓱ ꓶ ꓟꓯꓼ 10000 ꓣꓳ 10000 ꓣꓳ ꓠꓬ ꓮꓽ ꓘꓶꓸ ꓠꓲꓹ ꓟ ꓥ ꓡꓳ꓿ ꓖꓳ ꓡꓱ ꓥ ꓟꓲ ꓪꓴ-ꓢ ꓠꓬ ꓠꓴ ꓟꓯꓼ ꓟꓬꓽ ꓓ ꓝꓲ ꓡꓳ ꓐꓰ ꓢꓲ ꓬꓲ ꓪꓽ ꓔꓲ ꓬꓲꓻ ꓙ ꓗꓳ ꓡꓳ ꓗꓪ ꓧꓳꓽ ꓬꓯꓼ ꓙꓲ ꓝꓲˍ ꓡꓳ꓿ ꓪꓴ-ꓢ ꓡꓰ ꓖꓶ-ꓓꓲ-ꓣꓳ ꓔꓲ ꓞꓲ ꓝꓲ ꓖꓶ ꓢꓲ ꓟꓷꓽ ꓠꓷꓹ ꓡꓰ ꓬꓲꓻ ꓙ ꓛꓲ ꓓꓳ ꓢꓴ ꓮꓽ ꓙꓵ ꓔꓯ ꓬꓲꓻ ꓙꓰ ꓝꓲ ꓢꓲ ꓡꓯꓼ ꓝꓳꓸ ꓡꓰ ꓬꓲꓻ ꓙ ꓱꓹ ꓓꓳ ꓢꓴ ꓐꓴ ꓔꓯ ꓠꓬ ꓔꓲ ꓬꓲꓻ ꓝꓲ ꓐꓰ ꓖꓶˍ ꓡꓳ꓿ ꓖꓶ-ꓓꓲ-ꓣꓳ ꓡꓰ ꓖꓳ ꓡꓱ ꓬꓲꓻ ꓗꓸ ꓕꓯ ꓟꓯꓼ ꓕꓲ ꓟꓶ ꓣꓳ ꓕꓲ ꓪꓸ ꓣꓳ ꓘꓴꓽ ꓗꓪ ꓢ ꓦꓬꓻ ꓣꓳ ꓡꓰ ꓜꓰꓽ ꓞꓹ ꓡꓳ꓿ ꓧꓪꓸ ꓡꓰˍ ꓟ ꓕꓱ ꓟ ꓠꓬ ꓞꓳ ꓤ ꓪꓽ ꓠꓬꓲˍ ꓟ ꓗꓪ ꓐꓰ ꓟꓽ ꓥ꓾ ꓪꓴ-ꓢ ꓪꓽ ꓠꓬꓲˍ ꓟ ꓗꓪ ꓐꓰ ꓥ ꓡꓳ ꓐꓰ ꓟ ꓔꓯ ꓖꓶ-ꓓꓲ-ꓣꓳ ꓔꓯ ꓙꓵꓽ ꓙꓵꓽ ꓟꓽ ꓖꓶ ꓠꓲꓹ ꓫꓵˍ ꓡꓳ꓿ ꓖꓳ ꓕꓲ ꓦꓬꓼ ꓗꓪ ꓖꓶ-ꓓꓲ-ꓣꓳ ꓐꓰ ꓬꓲ ꓟꓯꓼ ꓞꓳ ꓐꓴ ꓠꓬ ꓟ-ꓓꓲ-ꓬ ꓐꓴ ꓟꓯꓼ ꓒꓱ ꓔꓯ ꓡꓳꓸ ꓔꓬ ꓡꓳ꓿ ꓖꓶ-ꓓꓲ-ꓣꓳ ꓪꓴ-ꓢ ꓔꓯ ꓙꓱꓽ ꓐꓯ ꓥ ꓟꓲ ꓟ-ꓓꓲ-ꓬ ꓡ ꓞꓳ ꓐꓴ ꓠꓽ ꓮꓽ ꓘꓶꓸ ꓠꓬꓹ ꓡꓳ꓿ ꓖꓳ ꓡꓱ ꓠꓬꓲ ꓪꓴ-ꓢ ꓡꓰ ꓖꓶ-ꓓꓲ-ꓣꓳ ꓔꓯ ꓬꓲ ꓪꓽ ꓐꓴ ꓟꓯꓼ ꓒꓬꓱꓽ ꓗꓪ ꓘꓳ ꓫꓱ ꓫꓱ ꓐꓰ ꓙꓰ ꓠꓹ ꓟ ꓐꓯ ꓟ ꓖꓶˍ ꓡꓳ꓿ ꓖꓶ-ꓓꓲ-ꓣꓳ ꓙꓰ ꓢꓲ ꓬꓲ ꓟꓯꓼ ꓞꓳ ꓔꓬ ꓗꓪ ꓬꓲꓻ ꓡ ꓗꓷ ꓠꓬ ꓬꓲ ꓠꓲꓹ ꓪꓴꓽ ꓪꓴꓽ ꓖꓶ ꓡꓰˍ ꓡꓳ꓿ ꓪꓴ-ꓢ ꓠꓬ ꓬꓲ ꓠꓲꓹ ꓟ ꓔꓯ ꓝꓮꓲ ꓕꓲ ꓧꓪꓹ ꓢꓰꓼ ꓡꓳ ꓖꓶ ꓗꓷꓳ꓿ ꓖꓳ ꓗꓸ ꓠꓯ ꓖꓶ-ꓓꓲ-ꓣꓳ ꓠꓬ ꓬꓲ ꓟꓯꓼ ꓞꓳ ꓐꓴ ꓐꓰ ꓕꓲ ꓪꓺꓼ ꓟ-ꓓꓲ-ꓬ ꓔꓯ ꓔꓶ ꓙꓰ ꓠꓹ ꓟ ꓙꓽ ꓖꓶˍ ꓡꓳ꓿ ꓬꓲ ꓡꓰ ꓬꓲ ꓟꓯꓼ ꓐꓴ ꓔꓯ ꓐꓱ ꓞꓶ ꓕꓲ ꓣꓳ ꓕꓲ ꓗꓹ ꓮꓸ ꓔꓳꓸ ꓧꓶꓹ ꓕꓲ ꓣꓳ ꓕꓲ ꓟ ꓐꓰ ꓮꓸ ꓔꓳꓸ ꓧꓶꓹ ꓔꓯ ꓝꓴꓸ ꓓꓴ ꓠꓱꓸ ꓐꓬ ꓕꓲ ꓣꓳ ꓕꓲ ꓟ ꓖꓶˍ ꓡꓳ꓿ ꓠꓯ ꓞꓹ ꓟ ꓟꓶꓽ ꓘꓶꓽ ꓗꓪ ꓬꓲ ꓪꓽ ꓐꓴ ꓠꓬ ꓟ-ꓓꓲ-ꓬ ꓟꓯꓼ ꓒꓱ ꓕꓲ ꓚꓳ ꓡꓳ ꓗꓪ ꓦꓰꓼ ꓞꓹ ꓔꓬ ꓡꓳ꓿ ꓖꓶ-ꓓꓲ-ꓣꓳ ꓡꓰ ꓐꓱ ꓞꓶ ꓟꓵ ꓗꓸ ꓕꓯ ꓕꓱ ꓟ ꓠꓬ ꓮꓽ ꓟꓬꓲ ꓟꓲ ꓚꓲ ꓛꓬ ꓐꓱ ꓞꓶ ꓔꓯ ꓟꓵ ꓠꓹ ꓟ ꓬꓲ-ꓢꓷ-ꓡꓰ ꓓꓴ ꓥꓳ꓿ ꓖꓳ ꓗꓸ ꓠꓯ ꓬꓲ ꓪꓽ ꓠꓬ ꓬꓲ ꓪꓽ ꓔꓯꓹ ꓔ ꓟ ꓠꓱꓸ ꓐꓬ ꓔꓯ ꓲꓼ ꓛꓱ ꓗꓷ ꓢꓲ ꓪꓴ-ꓢ ꓐꓰ ꓖꓶ-ꓓꓲ-ꓣꓳ ꓐꓱ ꓶ ꓐꓯ ꓢꓲ ꓘꓴꓽ ꓔꓴ ꓠꓯꓹ ꓟ ꓥ ꓡꓳ ꓐꓯ ꓖꓶˍ ꓡꓳ꓿ ꓬꓲ ꓪꓽ ꓥ ꓟꓲ ꓖꓶ-ꓓꓲ-ꓣꓳ ꓐꓯ ꓔ ꓟ ꓡꓰ ꓐꓰ ꓟꓯꓼ ꓢ ꓦꓬꓻ ꓣꓳ ꓟ ꓠꓬ ꓬꓲ ꓪꓽ ꓐꓱ ꓞꓶ ꓔꓯ ꓟꓵ ꓔꓴ ꓡ ꓢꓲ ꓠꓱꓸ ꓐꓬ ꓔꓯ ꓲꓼ ꓛꓱ ꓗꓷˍ ꓡꓳ꓿ ꓠꓱꓸ ꓐꓬ ꓲꓼ ꓛꓱ ꓕꓯ ꓓꓳ ꓡ ꓟ ꓢꓰꓼ ꓠꓬ ꓡꓳ ꓖꓳ ꓕꓲ ꓟ ꓡꓱꓸ ꓗꓪ ꓐꓲ ꓞꓹ ꓢꓲ ꓬꓲꓼ ꓟꓶ ꓔꓬ ꓟ ꓟ-ꓓꓲ-ꓬ ꓡ ꓞꓳ ꓐꓴ ꓠꓬ ꓧꓪꓸ ꓞꓲ ꓡ ꓢꓲ ꓠꓬꓲ ꓜꓳꓽ ꓔꓬ ꓖꓴˍ ꓡꓳ꓿ ꓬꓲ ꓪꓽ ꓠꓬ ꓬꓲ-ꓢꓷ-ꓡꓰ ꓐꓴ ꓐꓰ ꓢꓲ ꓡꓯꓽ ꓘꓳ ꓔꓬ ꓡꓳ ꓐꓰ ꓓꓵꓽ ꓙꓽ ꓢꓲ ꓬꓲ ꓪꓽ ꓞꓳ ꓬꓲ ꓪꓽ ꓢꓲ ꓡꓯꓽ ꓘꓳ ꓢꓲ ꓠꓬꓲ ꓕꓲ ꓐꓱ ꓠꓬ ꓒ ꓕꓲ ꓗꓪ ꓟ ꓡꓳ ꓒꓱ ꓐꓴ ꓗꓪ ꓛꓲ ꓙꓰˍ ꓡꓳ꓿ ꓖꓶ-ꓓꓲ-ꓣꓳ ꓐꓰ ꓬꓲ ꓟꓯꓼ ꓢ ꓦꓬꓻ ꓣꓳ ꓐꓴ ꓠꓬ ꓛꓲ ꓙꓰ ꓟ ꓟ-ꓓꓲ-ꓬ ꓡ ꓞꓳ ꓐꓴ ꓔꓯ ꓖꓼ ꓢꓰꓼ ꓗꓷ ꓢꓲ ꓠꓬꓲ ꓗꓳꓸ ꓕꓲ ꓠꓬꓲ ꓗꓪ ꓪꓴ-ꓢ ꓠꓬ ꓟ-ꓓꓲ-ꓬ ꓡ ꓞꓳ ꓐꓴ ꓔꓯ ꓬꓲ-ꓢꓷ-ꓡꓰ ꓐꓴ ꓡꓯꓼ ꓒꓯꓹ ꓗꓪ ꓡꓯꓼ ꓙꓳ ꓖꓶˍ ꓡꓳ꓿ ꓪꓴ-ꓢ ꓠꓬ ꓪꓴ-ꓢ ꓚꓵ ꓚꓵ ꓥ ꓟ ꓐꓰ ꓬꓲ ꓠꓬ ꓬꓲ ꓑ ꓫꓬꓼ ꓐꓴ ꓔꓯ ꓶꓻ ꓤ ꓫꓴꓹ ꓤ ꓖꓶ ꓢꓲ ꓬꓲꓻ ꓙ ꓖꓶ ꓠꓲꓹ ꓫꓵˍ ꓟ ꓔꓯ ꓝꓮꓲ ꓕꓲ ꓧꓪꓹ ꓢꓷꓸ ꓡꓰ ꓝꓲ ꓗꓷꓳ꓿ ꓬꓲ-ꓢꓷ-ꓡꓰ ꓮꓽ ꓙꓵ ꓥ ꓟꓲ ꓪꓴ-ꓢ ꓔꓯ ꓡꓰ ꓦ ꓡꓱ ꓪꓴꓸ ꓓꓵ ꓕꓱ ꓢꓲ ꓬꓲ ꓕꓲ ꓣꓳ ꓔꓯ ꓡꓰ ꓣꓱꓽ ꓙ ꓠꓯꓹ ꓟ ꓔꓯ ꓥ ꓟꓲ ꓟꓳꓻ ꓖꓶ ꓗꓷꓳ꓿ ꓮ ꓟꓶ ꓐꓯ ꓟꓴ ꓗꓷ ꓗꓷ ꓟ ꓠꓬ ꓢꓲꓽ ꓫꓬ ꓕꓳ ꓶ ꓗꓪ ꓟ ꓟꓸ ꓟꓲ ꓚ ꓟꓲ ꓐꓴ ꓔꓯ ꓐꓯ ꓟꓴ ꓖꓶˍ ꓟ ꓚꓱꓹ ꓗꓪ ꓐꓰ ꓖꓶ-ꓓꓲ-ꓬꓳ ꓐꓰ ꓬꓲ ꓟꓯꓼ ꓜꓴ ꓢ-ꓦꓯ-ꓣꓳ ꓟꓸ ꓟꓲ ꓔꓯ ꓑꓯꓹ ꓟꓴ ꓖꓶ ꓩꓴ ꓡ ꓗꓷ ꓟ ꓥ ꓡꓳ꓿ ꓠꓽ ꓠꓹ ꓢꓰꓽ ꓗꓷ ꓔꓬ ꓢꓴ ꓮꓽ ꓙꓵ ꓔꓯ ꓮꓽ ꓘꓶꓸ ꓫ ꓟꓳ ꓪ꓿ ꓮ ꓟꓶ ꓠꓬ ꓬꓲ ꓟꓶꓽ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓴ ꓞꓲ ꓡꓺꓳ꓿ ꓠꓽ ꓠꓹ ꓢꓰꓽ ꓗꓷ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓚꓱ ꓦ ꓖꓶ ꓩꓴ ꓡ ꓥꓳ꓿ ꓠꓽ ꓡꓳꓸ ꓢꓰꓽ ꓗꓷ ꓚ ꓔꓬ ꓢꓴ ꓮꓽ ꓙꓵ ꓕꓯꓽ ꓢꓲ ꓗꓪ ꓪꓴ-ꓢ ꓡꓰ ꓶꓼ ꓥꓳ ꓙꓴ ꓖꓶ ꓝꓲ ꓮꓽ ꓙꓵ ꓢꓴ ꓧꓪ ꓧꓪ ꓔꓬ꓿ ꓛꓳ ꓢꓲ ꓙꓽ ꓡꓳ ꓧꓪ ꓧꓪ ꓔꓬ ꓡ ꓮ ꓡꓲ ꓗꓪ ꓥ